ᐅᑐᐱᕆ 4-ᖑᓕᖅᑎᓪᓗᒍ ᑕᒪᐅᖓ ᐃᒡᓗᓕᖕᒧᑦ ᑎᑭᑦᑐᖃᓚᐅᕐᒪᑦ ᐊᕐᓇᒥᑦ ᓕᑎᐊ ᔩᑕ. ᑖᓐᓇ ᓕᑎᐊ ᑕᒪᑐᒥᖓ ᐊᓴᐱᐅᔪᒥᑦ ᐋᓐᓂᐊᖃᖅᑐᖅ. ᑖᓐᓇ ᑕᒪᐅᖓ ᑎᑭᔾᔪᑎᖃᓚᐅᖅᑐᖅ ᑕᒪᑐᒪ ᐊᐅᒡᓗᖕᓂᐅᑉ ᒥᒃᓵᓄᑦ ᑐᑭᓯᑎᑦᑎᒋᐊᒃᑲᓐᓂᖅᖢᓂᓗ ᐊᒻᒪᓗ ᐅᓂᒃᑳᕆᐊᖅᑐᖅᖢᓂ. ᐅᑐᐱᕆ 10-ᖑᓕᖅᑎᓪᓗᒍ ᑕᐃᑯᖓ ᐱᙳᐊᕐᕕᖕᒧᑦ ᐅᖃᓪᓚᕆᐊᖅᑐᓚᐅᖅᑐᖅ ᐃᓄᐃᓪᓗ ᑐᓵᔭᖅᑐᓚᐅᕐᒥᔪᑦ. ᑕᕝᕙ ᑕᐅᑐᖕᓂᐊᓕᖅᑕᕗᑦ. ᖃᐃᔪᖃᕋᒃᑭᓐᓂᖅᑎᐊᖅᑰᕈᓐᓇᕐᒪᑦ ᒫᓐᓇ ᐅᓪᓛᖑᒻᒪᑦ, ᐅᓪᓛᖑᓗᐊᕐᓂᖓᓄᑦ ᐅᓪᓗᒥ ᑕᐃᒪ ᐱᒋᐊᕐᓂᐊᕐᒥᒐᑦᑕ, ᑲᑎᒪᓂᐊᕐᒥᒐᑦᑕ ᐅᓪᓗᒥᒃᑲᓐᓂᖅ. ᒫᓐᓇ ᐱᒋᐊᕈᓐᓇᖅᓴᖅᑰᕋᑦᑕ ᐅᑕᖅᑭᑯᑖᓗᐊᓪᓚᕐᓂᐊᕋᑦᑕ. ᑕᐃᒪ ᑐᓴᖃᑦᑕᖅᑐᒃᓴᐅᓚᐅᕋᔅᓯ ᐅᕙᓐᓂᒃ ᐅᐱᕐᖔᕐᓂᒃ ᑎᑭᓐᓂᐊᕐᓂᕋᐃᓪᓗᖓ ᐅᖃᖃᑦᑕᓕᓚᐅᖅᓯᒪᒐᒪ, ᐸᕐᓇᒍᑎᒋᓕᓚᐅᖅᓯᒪᓪᓗᒍ ᐅᐱᕐᖔᕐᓂᒃ ᑭᓯᐊᓂᓕ ᑎᑭᑦᑐᓐᓇᓚᐅᙱᒻᒪᑦ ᐅᐱᕐᖔᖅ ᑎᑭᓐᓂᐊᕐᓂᕋᒃᑲᑕᒃᑲᓗᐊᖅᖢᒍ ᐊᔪᕐᓇᓚᐅᕐᒪᑦ. ᑎᑭᓐᓇᓱᐃᓐᓇᕐᒪᑦ ᑕᕝᕗᖓ ᐃᒡᓗᓕᖕᒧᑦ ᑎᑭᑦᑐᒪᐃᓐᓇᖅᖢᓂᓗ ᐊᓱᐃᓛᓕ ᑎᑭᑦᑐᓐᓇᖅᓯᖕᒪᑦ ᑲᑎᒪᖃᑎᒋᔪᓐᓇᖅᓯᓂᐊᓕᕋᑦᑎᒍ. ᐅᖃᐅᓯᓴᖃᓗᐊᔾᔮᙱᓐᓇᒪ, ᑕᒪᓐᓇ ᐃᓱᒪᒋᒐᒃᑯ ᐱᓕᕆᐊᕆᓇᓱᒃᑕᕗᑦ ᐊᑐᕋᓱᒃᑕᕗᑦ ᐃᓄᓕᒫᓄᑦ ᐊᒃᑐᐊᓂᖃᕋᓱᒋᓪᓗᒍ, ᐃᓄᓕᒫᓄᑦ ᐊᑐᖅᑕᐅᔪᓐᓇᕋᓱᒋᓪᓗᒍ, ᑲᒪᒋᑦᑎᐊᙱᒃᑯᑦᑎᒍ, ᑲᒪᒋᑦᑎᐊᕋᓱᙱᒃᑯᑦᑎᒍ, ᐅᕙᓐᓂᒃ ᐅᖃᕈᓐᓇᕋᒪ, ᕿᑐᕐᖓᖃᐅᓕᕋᒪ, ᐃᓐᓇᐅᓇᓱᒋᓕᕋᒪ, ᐅᖃᕈᓐᓇᕋᒪ ᐅᕙᓐᓂᒃ ᑕᐃᒪᐃᑦᑐᖅᑕᐅᔾᔮᙱᑦᑐᖓᓕ. ᑭᓯᐊᓂ ᓱᓕᙱᑦᑐᒥᒃ ᐅᖃᕋᔭᕋᒪ ᑕᐃᒪᐃᑦᑐᖅᑕᐅᔾᔮᙱᓐᓂᕋᓪᓗᖓ ᐅᖃᕈᒪ. ᐊᓐᓂᐅᒪᓐᓇᐃᕈᑦᑎᓐᓇᕐᒥᒃ ᐱᑕᐅᔾᔮᙱᓐᓂᕋ ᐅᖃᕋᓗᐊᕈᒪ ᓱᓕᓇᔭᙱᓐᓇᒪ. ᑲᒪᒋᑦᑎᐊᙱᑐᐊᕈᒃᑯ ᕿᑐᕐᖓᖃᐅᕋᓗᐊᕐᓗᖓ ᐃᓐᓇᐅᓕᕋᓗᐊᕐᓗᖓ ᐱᔪᓐᓇᕐᒥᒐᒃᑯ ᐅᔾᔨᕆᑦᑎᐊᙱᑐᐊᕈᒪ ᐅᕙᓐᓂᒃ. ᑭᓯᐊᓂ ᐅᕙᓐᓂᑐᐊᖅ ᐃᓱᒪᒋᔭᕆᐊᖃᙱᒥᒐᒪ ᕿᑐᕐᖓᒃᑲᑦᑕᐅᖅ ᐃᓱᒪᒋᔭᕆᐊᖃᕋᒃᑭᑦ. ᕿᑐᕐᖓᒃᑲ ᐱᕈᖅᐸᓪᓕᐊᖕᒪᑕ ᐅᕙᓐᓂᓪᓗ ᓇᒧᑐᐃᓐᓇᖅ ᐊᐃᖃᑦᑕᕐᓂᖅᓴᐅᔪᒫᖅᖢᑎᒃ, ᐊᔪᕈᓐᓃᕈᑎᒃ, ᐃᓕᓐᓂᐊᕌᓂᒃᓯᒪᓕᕈᑎᒡᓗ ᐃᓚᖏᑦ ᓇᒧᑐᐃᓐᓇᖅ ᐊᐅᓪᓚᖃᑦᑕᕈᓐᓇᕐᓂᐊᕐᒪᑕ ᖃᓪᓗᓈᑦ ᓄᓇᖓᓄᓪᓘᓐᓃᑦ ᑕᒫᓂ ᓄᓇᖃᕈᒪᙱᒃᑯᑎᒃ ᐃᒪᓐᓇᐃᑦᑐᓐᓇᕐᓂᖅᓴᐅᓂᐊᕐᒪᑕ ᐅᕙᓐᓂᑦ, ᑕᐃᒃᑯᐊ ᕿᑐᕐᖓᒃᑲ ᐃᓱᒪᒋᔭᕆᐊᖃᕋᒃᑭᑦ. ᐃᓱᒪᒋᔭᕆᐊᖃᕋᑦᑎᒍ ᕿᑐᕐᖓᕗᑦ ᑕᕝᕙ ᐅᓪᓗᒥ ᑕᒫᓃᔾᔪᑎᒋᓇᓱᒃᑕᕗᑦ ᑐᑭᓯᒃᑲᓐᓂᕈᒪᓪᓗᑕ ᓇᖕᒥᓂᖅ ᐅᖃᐅᑎᔭᐅᓂᐊᕋᑦᑕ ᐃᓄᖕᒥᑦ ᖃᐅᔨᒪᑦᑎᐊᖅᑐᒥᑦ. ᖁᔭᓐᓇᒦᒃ ᖃᐃᔪᓐᓇᖃᐅᒐᔅᓯ ᐅᖃᓪᓚᒃᑐᖃᕐᓂᐊᕐᒥᖕᒪᑦ ᐊᓯᓐᓂᒃ. ᐅᕙᖓ ᓕᑎᐊᖑᔪᖓ. ᑎᒍᐊᕆᔭᐅᓚᐅᖅᑐᖓ ᐊᖓᔪᖅᑳᕆᓚᐅᖅᑖᒃᑲ ᒥᐊᓕᒃᑯᑦ ᐃᑦᑐᕈᓗᑉᐱᐊᒃᑯᑦ. ᐊᖓᔪᖅᑳᓪᓚᕆᖃᕋᓗᐊᖅᑐᖓ ᐃᖃᓗᓐᓂ ᑭᓯᐊᓂ ᐊᖓᔪᖅᑳᕆᓱᕆᙱᑖᒃᑲ ᐱᕈᕐᕕᒋᓚᐅᙱᓐᓇᒃᑭᑦ. ᑎᒍᐊᖅᑎᒋᓚᐅᖅᑕᒃᑲ ᐅᕙᓐᓂᒃ ᐃᑉᐱᒍᓱᑦᓯᐊᓚᐅᖅᑐᑦ, ᐃᒫᒃ ᐅᖃᐅᔾᔪᑦᓯᐊᖃᑦᑕᓚᐅᖅᑐᑦ, ᐃᒪᐃᓕᐅᑦᑕᐃᓖᑦ, ᐃᒪᐃᓕᐅᖅᑕᐅᕙᓚᐅᖅᑐᖓ. ᓈᓚᒐᓱᓚᐅᖅᑕᒃᑲ ᐃᓅᓂᖏᓐᓂ. ᐊᓈᓇᐃᔭᐅᕋᒪ 17-ᓂᒃ ᐅᑭᐅᖃᖅᑐᖓ ᐋᓐᓂᐊᒧᑦ ᑐᖁᓚᐅᕐᒪ. ᑖᓐᓇ ᐱᓪᓗᒍ ᐊᑦᓱᕉᓴᓕᓚᐅᖅᑐᖓ ᐊᑖᑕᒐᓗ ᐃᑉᐱᒋᒋᐊᖃᖅᑐᒍ ᒪᑯᐊᓗ ᓄᑲᒃᑲ ᐱᐊᕋᓛᓗ ᐊᓈᓇᖃᐅᓐᓃᖅᑐᖅ, ᐃᒫᒃ ᑭᓯᐊᓂ ᐃᑲᔪᕐᓗᖓᐅᓛᓕᓚᐅᕐᒪ. ᐊᑖᑕᒐᓗ ᐃᓅᒍᓐᓃᓚᐅᕆᓪᓗᓂ 21-ᓂᒃ ᐅᑭᐅᖃᓕᕋᒪ. ᑭᓇᒧᓪᓗ ᐅᖃᕐᕕᖃᕈᓐᓃᖅᑐᖓ. ᐃᒫᓘᓐᓃᑦ ᖃᓄᓕᒫᖅ ᐃᓱᒪᓚᐅᖅᓯᒪᙱᑦᑐᖓ ᐃᒻᒥᐊᓗᒻᒥᒃ. ᐅᕝᕙᓗ ᐋᖓᔮᕐᓇᖅᑐᒥᒃ. ᐊᑖᑕᒐ ᐃᓅᒍᓐᓃᕐᒪᑦ ᓵᓚᐅᖅᑐᖓ ᐃᒻᒥᐊᓗᒻᒧᑦ ᐅᖃᖃᑎᑦᑎᖃᖅᑑᔮᕈᓐᓃᕋᒪ ᐃᒫᒃ ᒪᑯᐊ ᖃᑕᙳᑎᒃᑲ ᑕᒫᓃᑦᑑᒐᓗ ᐱᑕᖃᖅᑑᔮᕈᓐᓃᓚᐅᖅᑐᑦ. ᑕᑎᖃᕈᓐᓃᕋᒪ ᐃᒫᓪᓗ ᐊᖏᖅᓴᕋᐃᒥᒃ ᐱᑕᖃᕈᓐᓃᕐᒪᑦ ᓇᒧᓪᓕ ᐅᖃᕐᓂᐊᓕᖅᐳᖓ, ᓇᒧᓪᓕ ᐃᑲᔪᖅᑕᐅᔭᖅᑐᕐᓂᐊᓕᖅᐳᖓ, ᐃᒪᐃᓕᖓᓯᖃᑦᑕᓚᐅᕋᒪ. ᐃᓱᒪᖃᓗᐊᓕᕌᖓᒪ ᐃᒻᒥᐊᓗᐃᓐᓇᒥ ᐃᓱᒪᓕᓚᐅᕋᒪ. ᑕᐃᒪᙵ ᐃᒥᓕᖅᑐᖓᓗ. ᐃᒥᐊᓗᒋᐊᖅᑐᖃᑦᑕᖅᑐᖓ, ᐃᓄᑕᐅᖃᑦᑕᖅᑐᖓᓗ ᐊᖏᓐᓄᑦ. ᐃᒫᒃ ᐊᖏᔮᖅᑐᓂ ᐊᖏᕐᓇᕐᒪᑦ ᑲᙳᓇᖅᑐᖃᕈᓐᓃᓲᖑᒻᒪᑦ ᐃᒥᐊᓗᒻᒥᒃ ᐊᑐᑐᐊᕌᖓᕕᑦ. ᐃᒫᓗ ᐅᖃᕈᒪᓪᓗᑎᒃ ᐅᖃᓕᖅᐸᒐᑦᑕ ᖃᓄᖅ ᐃᓱᒪᒋᔫᔮᙱᑕᑦᑎᓐᓂᒃ ᐃᒫᓗ ᐃᓱᒪᒋᔭᐅᙱᑦᑐᓂᒃ ᐃᓄᓐᓄᑦ. ᐱᓕᓲᖑᒐᑦᑕ ᐃᒥᐊᓗᒻᒥᒃ ᐊᑐᓕᕋᐃᒐᑦᑕ. ᐃᒥᐊᓗᒃ ᑕᒪᐅᖓ ᑕᐅᔾᔮᙱᑦᑐᖅ. ᐃᓱᒫᓘᓪᓗᓂ, ᐅᖃᖃᑎᖃᕐᕕᖃᙱᓪᓗᓂ. ᐃᒫᒃ ᑕᐃᓐᓇ ᑕᒐ, ᑕᐃᑲ ᐃᑲᓂ ᐃᓱᒫᓗᒍᓐᓃᓚᕋᔪᖓ ᐃᒥᕈᒪ, ᐊᖏᔮᓕᕈᒪ ᐃᓱᒫᓗᒋᔾᔮᙱᑕᕋ, ᐃᒫᒃ ᐃᓱᒪᓯᓲᖑᒐᑦᑕ ᐃᓅᓪᓗᑕ, ᐃᓱᒪᖃᑎᒌᙱᒃᑲᓗᐊᖅᑐᑕ ᐊᔾᔨᒌᒃᑲᑦᑕ ᓄᓇᒦᑦᑐᑕ. ᐊᑕᐅᓯᕐᒧᑦ ᓴᓇᔭᐅᓯᒪᒐᑦᑕ. ᐃᒥᐊᓕᖓᒐᓗᐊᖅᑐᖓ ᐃᒥᐊᓗᐃᓐᓇᒧᑦ ᓵᖃᑦᑕᓚᐅᖅᑐᖓ ᐊᓪᓛᓘᓐᓃᑦ ᑐᑦᓯᐊᓂᕐᒥᒃ ᐃᓱᒪᕙᓚᐅᙱᑦᑐᖓ. ᑭᓯᐊᓂ ᐊᖅᑯᑎᖓᒍᑦ ᐃᒥᖃᑦᑕᖅᑐᖓ ᐊᓴᐱᑖᕐᓂᕋᒪ, ᐃᒫᒃ ᐊᐅᓪᓗᓂᕐᒥᒃ ᐱᓐᓂᕋᒪ, ᐊᖏᔮᕐᓂᓇᒧᑦ ᑭᓯᐊᓂ, ᐊᐱᕆᒍᓐᓇᕐᓇᒍᓗ ᐊᓴᐱᖃᕐᒪᖔᑦ, ᐅᕝᕙᓗ ᐊᓯᐊᓂᒃ ᑐᑎᓚᐅᖅᓯᒪᒻᒪᖔᑦ, ᖃᑦᓯᓂᒃ ᑐᑎᓐᓂᕐᒪᖔᑦ ᐊᐱᖅᓱᓚᐅᖅᓯᒪᓇᖓ. ᑕᐃᒪ ᐊᓴᐱᑖᕐᓂᕋᒪ, ᖃᐅᔨᒋᐊᙵᕋᒪ, ᓇᒧᙵᓚᕋᓯᔪᐊᓘᕗᖓᓕ ᐃᒪᐃᓕᖓᓚᐅᖅᓯᒪᔪᖓ. ᐃᕐᓇᖃᖅᑐᖓ 3-ᓂ, ᑕᐃᑦᓱᒪᓂ ᐊᕐᕌᒍᖃᓚᐅᖅᑐᖅ ᐊᑕᐅᓯᕐᒥᒃ ᐊᕝᕙᒻᒥᓪᓗ. ᐃᒻᒥᓂᒃ ᒪᑐᒍᑐᑎᐅᓇᖅᑐᖓ ᐅᕙᑦᓯᓐᓂ, ᐃᓄᑑᖃᑎᒋᕙᓚᐅᖅᑕᕋ, ᕿᐊᕕᒋᑦᑐᒍ. ᑭᓇᒧᓪᓘᓐᓃᑦ ᐅᖃᓚᕋᒋᐊᖅ ᓇᓗᓪᓗᖓ, ᐃᒫᓗ ᐃᓚᒋᒐᓗᐊᖅᑕᒃᑲ ᐅᖃᐅᑎᒍᒪᓇᒋᑦ. ᕿᒪᑦᑕᐅᓛᖅᑐᐊᓘᔪᖓ ᐃᑉᐱᒐᔭᐅᔾᔮᙱᑦᑐᖓ ᖃᐅᔨᔭᐅᒍᒪ ᐃᓄᓐᓄᑦ ᐃᒪᐃᓕᖓᓕᓚᐅᖅᑐᖓ. ᐃᕐᓂᐊᐱᒐ ᑐᑭᓯᐊᙱᑦᑐᖅ ᐅᖃᕐᕕᒋᕙᓚᐅᖅᑕᕋ ᓱᒻᒪᒎᑎᐅᓂᕈᐊᕐᓂᕐᒫᖓ. ᐃᒫᒃ ᐃᓱᒪᕙᓚᐅᖅᑐᖓ ᐊᓪᓛᑦ. ᓱᓇᐅᕝᕙ ᐅᕙᖓ ᐃᓅᖃᑎᒌᓐᓂᒃ ᐃᑲᔪᕆᐊᖃᕐᓂᐊᕋᒪ. ᑲᙳᓱᒃᑲᓗᐊᕐᓗᖓ ᐊᓚᒃᑲᓕᓚᐅᖅᑐᖓ. Vancouver-ᒥ ᐃᓇᑕᐅᒐᒪ. ᒫᖓᒍᑦ ᐃᓄᐃᑦ ᓄᓇᖓᓐᓂ ᐊᐱᕆᔭᐅᔪᖃᕋᓗᐊᕋ ᐊᓴᐱᓕᒻᒥ. ᑲᑎᒪᒋᐊᕈᓐᓇᕐᒪᖔᑦ Vancouver-ᒧᑦ ᐊᖏᕐᓂᖏᒻᒪᑦ ᑲᙳᓱᒃᑲᒥ. ᐊᓚᒃᑲᕈᒪᙱᓐᓇᒥ ᐃᓄᓐᓄᑦ. ᑲᒪᒋᔭᐅᓂᐊᖅᑐᕆᒍᓐᓃᖅᑐᒥᓂᐅᕙᓪᓚᐃᒐᒥ ᐃᓱᒪᓪᓗᓂ ᐃᓄᓐᓄᓪᓕ ᐃᒋᑕᐅᓚᕋᔪᖓ ᐃᒪᐃᓕᖓᓪᓗᓂ ᖃᐃ ᐊᖏᕐᓂᖏᒻᒪᑦ ᐋᑐᕚᒥ ᓄᓇᖃᓕᖅᑐᖓ ᐊᐱᕆᔭᐅᓚᐅᖅᓯᒪᒐᒪ Vancouver-ᒨᕈᒪᒻᒪᖔᕐᒪ. ᐃᓱᒪᖅᓱᓚᐅᖅᑐᖓ, ᐅᖃᐅᑎᓪᓗᒋᑦ ᐃᓱᒪᖅᓱᑲᐃᓐᓇᕐᓂᐊᖅᑐᖓ ᑕᐅᓄᙵᕈᒪᒻᒪᖔᕐᒪ, ᑕᐅᓄᙵᕈᒪᙱᒻᒪᖔᕐᒪᓘᓐᓃᑦ. ᐊᑯᓂᐊᓗᒃ ᐃᓱᒪᓕᓚᐅᖅᑐᖓ ᖃᓄᖅ. ᑕᐅᓄᙵᕈᒪᖃᐃ ᐃᑲᔪᖅᑕᐅᒍᓐᓇᖅᓯᓂᐊᖅᐳᖓ ᑕᒫᓂ ᖃᓪᓗᓈᑦ ᓄᓇᖓᓐᓂ ᖃᐅᔨᔭᐅᒍᒪ. ᐃᓄᐃᑦ ᓄᓇᖓᓐᓂ ᐃᑲᔪᖅᑕᐅᓂᐊᖅᑐᕆᓚᐅᙱᑦᑐᖓ. ᑭᓯᐊᓂ ᑕᐅᓇᓃᓚᐅᖅᑐᖓ ᐊᕙᓂ ᕿᑎᕐᒥᐅᓂ ᑲᑎᒪᒋᐊᖃᑦᑕᓕᓚᐅᕋᒪ ᑖᕙᓃᓚᐅᖅᑐᖓᓗ ᐅᖄᓚᕕᑲᑕᐅᖃᑦᑕᓕᓚᐅᕐᒥᒐᒪ. ᖁᔭᓐᓇᖅᑐᖅ ᐃᓄᐃᑦ ᑐᑦᓯᐊᕐᓂᒃᑯᑦ ᐃᑲᔪᑦᓯᐊᕐᒪᑕ. ᐋᑐᕚᒧᓪᓕ ᓅᑦᑎᑕᐅᓚᐅᕐᒪᖓ Yellowknife-ᒧᑦ ᐋᓐᓂᐊᕕᒻᒨᖅᑎᑕᐅᑲᐃᓐᓇᓚᐅᖅᑐᖓ. ᐃᒫᒃ ᐅᖃᐅᓯᐅᖃᑦᑕᕐᓂᕋᒪ ᑐᑎᑲᑕᒃᑲᒪᒎᖅ ᐋᖓᔮᑲᑕᐃᓐᓇᖅᑐᖓᓗ ᐃᖃᓗᓐᓂ. ᑐᑎᑲᑕᖃᑦᑕᖅᑐᖓᓗ ᐃᒪᐃᓕᐅᖅᑕᐅᓐᓂᕋᒪ ᐋᓐᓂᐊᕕᒻᒧᑦ. Yellowknife-ᒧᑦ ᓅᑦᑎᑕᐅᑲᐃᓐᓇᓚᐅᖅᓯᒪᔪᖓ. ᑕᖅᑭᓕᒫᖅ ᑖᕙᓃᑦᑐᖓ. ᐊᐱᕆᔭᐅᓕᕆᓪᓗᖓ ᓇᒧᑦ ᐊᐅᓪᓛᕈᒪᒻᒪᖔᕐᒪ. ᓅᒍᒪᙱᓐᓂᕋᕋᓗᐊᕋᒪ ᐅᕙᖓ ᓄᓇᖓᓂ, ᐅᕙᖓ ᐱᕈᕐᕕᒋᓚᐅᖅᑕᖓᓂ, ᐅᕙᖓ ᖃᐅᔨᒪᔮᖓᓂ ᓅᒍᒪᙱᑦᑐᖓ ᑕᒫᓂ ᐱᕈᓗᐊᕋᒪ ᐃᖃᓗᓐᓂ ᑖᕙᓃᖏᓐᓇᕈᒪᔪᖓ. ᐃᒪᐃᓕᐅᕋᓱᒃᑲᓗᐊᕋᒪ, Yellowknife-ᒥ ᑲᒪᔨ ᐅᖃᕆᐊᑐᐃᓐᓇᕆᓪᓗᓂ, ᑕᐃᓐᓇᒎᖅ ᓇᒻᒥᓂᖅ ᑲᑉᐱᐊᓱᒃᑲᒥ ᐅᕙᖓ ᐱᓪᓗᓂᖓ ᖃᐅᔨᔭᐅᒍᒪᒎᖅ ᑐᖁᑕᐅᓂᐊᖅᑐᐊᓘᒐᒪ ᐃᒪᐃᓕᐅᖅᑐᓂᖓ ᐊᔪᐃᓐᓇᓚᐅᕌᖓ ᓅᖁᓪᓗᓂᖓ ᐃᖃᓗᓐᓂ ᒪᑯᐊᒎᖅ ᐃᓄᐃᑦ ᐃᓕᓐᓂᐊᖅᓯᒪᙱᒻᒪᑕ ᐊᓴᐱᐅᑉ ᒥᑦᓵᓄᑦ ᐃᓕᓯᒪᒐᑎᒃ ᐊᐱᖅᓱᖃᑦᑕᕋᑎᒃ ᐃᒫᓗ ᑐᑎᓐᓂᕐᒥ ᐃᓱᒪᙱᑦᑐᑎᑦ ᐅᖃᓕᒪᒋᐊᖅ ᐃᒪᐃᓕᐅᖅᑕᐅᓪᓗᖓ. ᐊᑦᓱᕈᕋᓗᐊᖅᑐᖓ ᐃᒫᒃ ᑎᒥᒃᑯᑦ ᐊᑦᓱᕈᖅᑐᖓ, ᐃᓱᒪᒃᑯᑦ ᐊᑦᓱᕈᖅᑐᖓ, ᐆᒻᒪᑎᒃᑯᑦ ᐊᑦᓱᕈᖅᑐᖓ, ᐅᖃᐅᔾᔪᕆᐊᓚᐅᖅᑕᕋᓗᐊᕋ ᐃᒪᓐᓇ ᓅᖁᔭᐅᓕᕈᕕᓪᓕ ᐃᕝᕕᑦ ᓄᓇᖓᓂ ᖃᓄᐊᓗᒃ ᐱᒐᔭᖅᐱᑦ. ᐃᒫᒃ ᓅᒍᒪᑦᑎᓐᓇ ᓅᖁᔭᐅᒍᕕᑦ ᖃᓄᖅ ᐱᒐᔭᖅᐱᑦ ᐃᒪᐃᓕᐅᓚᐅᕋᓗᐊᕋᒃᑯ ᑭᐅᒍᓐᓇᓚᐅᙱᒻᒪᑦ ᐅᖃᓚᐅᕆᓪᓗᓂ ᑎᒍᔭᐅᒪᕕᒻᒨᖅᑕᐅᓂᐊᖅᑐᖓᒎᖅ ᐊᓂᓚᐅᖅᓯᒪᙱᓪᓗᖓ ᐃᖃᓗᓐᓂ ᓅᔾᔮᙱᒃᑯᒪ ᐃᒪᐃᓕᐅᓕᕐᖔᖓ ᓵᓚᒋᓚᐅᕌᖓ. ᐃᒫᒃ ᐅᕙᖓ ᐃᓪᓗᕈᓯᖓᓂ ᐊᓂᓂᐊᓕᕐᒪᑦ. ᑕᐃᑲᓂ ᐋᓐᓂᐊᕕᒻᒥ ᐅᖃᐅᑎᓚᐅᕐᒪᔭᕋ ᕿᑐᕐᖓᐃᑦ, ᓄᑲᐃᑦ, ᓇᔭᐃᑦ, ᒫᖓᑦ ᐃᕝᕕᑦ ᓇᔪᕐᕕᖓᓂᒃ ᓅᖁᔭᐅᓕᖅᑲᑦ ᖃᓄᖅ ᐃᓱᒪᒐᔭᖅᐱᑦ. ᖃᓄᕐᓕ ᐃᓱᒪᒋᒐᔭᖅᐱᐅᒃ ᐊᓴᐱᑖᕐᓂᖅᑲᑦ ᐅᕙᖓᐅᓐᓂᙱᑉᐸᑦ ᖃᓄᖅ ᐃᓱᒪᒋᓇᔭᖅᐱᐅᒃ, ᖃᓄᖅ ᐃᑲᔪᕆᐊᖓ ᐃᓱᒪᒋᓇᔭᖅᐱᐅᒃ, ᓇᒧᙵᖅᑎᒐᔭᖅᐱᐅᒃ, ᐃᑲᔪᕆᐊᕋᔭᖅᐱᐅᒃ, ᐃᒪᐃᓕᐅᓚᕋᒃᑯ ᓅᑐᐃᓐᓇᖅ ᖃᐅᑉᐸᑦ ᑕᑯᔭᖅᑐᓛᖅᐸᒋᑦ, ᑕᐃᒪᙵᑦ ᑕᑯᓚᐅᖅᓯᒪᙱᑕᕋ, ᖃᖓᓕᒫᓗ ᐅᖃᕐᕕᒋᒍᒪᒍᓐᓃᖅᓱᒍ. ᐃᒫᒃ ᓅᑦᑎᓚᐅᕐᖔᖓ ᐅᕙᖓ ᐊᖏᕐᕋᖓᓂᒃ ᓅᒍᒪᙱᒃᑲᓗᐊᖅᑐᖓ. ᓅᑦᑎᓚᐅᙱᑉᐹᖓ ᐃᓄᐃᑦ ᐃᓕᓯᒪᓕᕋᔭᖅᑐᖅ ᐊᓴᐱᐅᑉ ᒥᑦᓵᓄᑦ, ᐃᒫᒃ ᑕᕝᕙ ᐃᓅᔪᓐᓇᖅᑐᖅ ᑕᐃᒪᐃᑦᑐᖃᕋᓗᐊᖅᑐᓂ ᐃᒪᐃᓕᖓᒍᓐᓇᖅᑐᖅ, ᐃᒫᓗ ᑐᓵᒋᐊᕈᓐᓇᖅᓯᔪᒥᓂᐅᒐᔭᖅᑐᑦ ᓅᑦᑎᑕᐅᓚᐅᙱᒃᑯᒪ, ᐊᓪᓛᑦ ᐅᒡᒍᐊᓲᖑᔪᖓ ᓱᒻᒪᑦ ᖃᓪᓗᓈᓅᖅᑎᑕᐅᓐᓂᕐᒪᖔᕐᒪ, ᐊᒻᒪᓗ ᓘᑦᑖᕐᓄᑦ ᓱᒻᒪᑦ ᐅᖃᐅᑎᓚᐅᙱᓛᖓ, ᐃᑯᙵᕈᓐᓇᖅᑐᑎᒃ, ᐃᑲᓂ ᐅᖃᓕᒪᒍᓐᓇᖅᑐᑎᒃ, ᐃᒪᐃᓕᐅᓚᐅᕋᓂ ᐅᕙᓐᓄᑦ ᐅᖃᓚᐅᕐᖓᑦ, ᐋᓐᓂᐊᖃᓕᕋᒪᒎᖅ ᓄᖑᓱᐃᑦᑐᒥᒃ ᐅᕙᖓ ᑎᒥᖓᓂ. ᐃᒫᓘᓐᓃᑦ ᐃᓱᒫᓗᑦᑑᔮᕋᓂ ᐅᖃᐅᔾᔪᐃᓕᓚᐅᕐᖓᑦ. ᖃᓄᖅ ᑲᒪᔪᒥᓪᓘᓐᓃᑦ ᐅᖃᐅᓯᖃᕋᓂ, ᑕᐃᒪ ᐃᓄᑑᖃᑎᒋᓗᐊᖃᑦᑕᓕᓚᐅᖅᑕᕋ ᐃᕐᓂᕋ. ᐃᒫᓗ ᐊᖏᔪᑯᒃᑲ, ᐊᖏᔪᖅᑳᓪᓚᕆᒃᑲ ᖃᓄᐊᓗᒃ ᐅᖃᐅᑎᓂᐊᓕᕐᒪᖔᒃᑭᑦ ᐃᓱᒪᓕᓚᐅᖅᑐᖓ. ᐃᒥᐊᓗᐃᓐᓇᕋᓱᓕᖅᑐᖓᓗ ᐃᓱᒪᒋᓂᐊᙱᓐᓇᒃᑯ ᐋᓐᓂᐊᕆᔭᕋ. ᓱᓇᐅᕝᕙ ᑕᕝᕘᓇ ᑕᒻᒪᖅᑐᕕᓂᐅᓪᓗᖓ. ᐅᖃᖃᑎᖃᕈᓐᓇᖅᑐᕕᓂᐅᔪᖓᓕ. ᐅᕙᖓ ᖃᐅᔨᒪᔭᖓᓂ, ᐅᕙᖓ ᐱᖁᖃᑎᖓᓂ, ᐅᕙᒍᑦ ᐊᔪᕆᖅᓯᐅᔪᖓᓂ, ᐅᕝᕙᓘᓐᓃᑦ ᑲᒪᔪᒥ ᒪᑯᓂᖓ ᐋᓐᓂᐊᖅᑐᓕᕆᔨᒃᑯᓐᓂ ᐃᓱᒪᓐᓂᖏᓐᓇᒪ. ᑲᙳᓱᒧᑦ ᖃᐅᔨᔭᐅᒍᒪᙱᒧᑦ ᐅᕙᖓ ᐃᓅᖃᑎᖏᓐᓄᑦ. ᐃᒪᐃᑦᑐᐊᓘᓕᖅᑐᓕᓐᓇ. ᐃᒪᐃᑦᑐᐊᓘᓕᕐᖓᑦ ᑕᒫᓃᒋᐊᖃᕈᓐᓂ, ᐃᒫᒃ ᐃᓱᒪᒋᔭᐅᓂᐊᖅᑐᕆᓪᓗᖓ ᖃᓄᐃᓕᓚᐅᙱᑦᑐᖓ ᐃᖃᓗᐃᑦ ᓄᓇᖓᓐᓂ. ᐋᑐᕚᒦᓕᖅᑐᖓ ᐃᓕᓴᖅᑎᑕᐅᓚᐅᕋᒪ. ᐃᒫᒃ ᐅᖃᕈᓐᓇᖅᑐᑎᑦ, ᑲᑎᒪᖃᑕᐅᒍᓐᓇᖅᑐᑎᑦ, ᐃᒫᒃ ᐃᕝᕕᑦ ᐃᓱᒫᓕᒍᔭᖓᓂ ᐅᖃᕈᓐᓇᖅᑐᑎᑦ ᐅᕿᓪᓕᒍᓐᓇᕋᕕᑦ. ᐊᓴᐱᓕᓐᓂ ᑕᐅᓇᓂ ᑲᑎᓯᓕᕌᖓᒪ ᐅᖃᓕᒪᖃᑎᒌᓪᓗᑕ ᑭᓯᐊᓂᐅᕙᓚᐅᕋ. ᐃᒫᒃ ᐅᖃᐅᓯᕆᒍᒪᙱᒃᑲᓗᐊᖅᑐᒍᑦ ᖃᐅᔨᒪᒐᑦᑕ ᖃᓄᐃᒻᒪᖔᑦ ᐋᓐᓂᐊᓕᓴᐅᑎᒋᒍᓐᓇᕆᓪᓗᑕ. ᓄᕙᑦᑐᓂ ᑲᑎᒪᑎᑐᐊᕈᒪ ᐃᒫᒃ ᓄᕙᑦᑐᐃᓐᓇᐅᑐᐊᖅᐸᑕ ᐃᓄᐃᑦ ᐅᕙᖓ ᐱᑦᓴᐅᑎᒋᓗᒍ. ᐳᕙᒃᑲ ᐋᓐᓂᐊᓕᕈᓐᓇᕐᖓᑕ, ᐋᓐᓂᐊᕕᒻᒧᑦ ᐅᓂᒃᑲᐅᑎᒋᓗᖓ ᑭᓯᐊᓂᐅᓲᖑᒻᒪᑦ. ᑕᐃᒪᙵᑦ ᐊᓴᐱᖃᓕᔪᒐᒪᓂ ᐃᓱᒫᓗᒋᔮᓗᒋᖃᑦᑕᖅᑐᒍ, ᐃᕐᓂᐊᐱᒐᓕᐅᓇᖃᐃ ᐱᑎᓯᒪᓕᖅᑕᕋ ᐊᒫᒪᑎᑖᐱᒋᓚᐅᖅᓯᒪᒐᒃᑯ ᑕᐃᑦᓱᒪᓂ ᖃᐅᔨᒋᐊᖓᕋᒪ. ᐅᖃᓕᒫᖃᑦᑕᓕᕋᒪ ᖃᐅᔨᓚᐅᖅᓯᒪᒐᒪ ᐊᒫᒪᑎᑦᑎᓪᓗᓂᒎᖅ ᐱᑎᑦᓯᒍᓐᓇᕐᒪᑦ ᕿᑐᕐᖓᒥᓂᒃ. ᖃᐅᔨᓴᖅᑕᐅᑲᐃᓐᓇᖅᐸᒃᑲᒃᑯ ᖃᓄᐃᙱᑦᑐᑯᓗᒃ ᑕᓕᓐᓂ ᐅᑭᐅᖃᓕᖅᑐᖅ ᑕᖅᑭᕆᓂᐊᖅᑕᑦᑎᓐᓂ 40-ᕐᓂᐊᕆᓪᓗᓂ. ᑖᓐᓇᓕ ᑎᐊ ᑕᕝᕙᓂ ᐱᙳᐊᕐᕕᖕᒥ ᐃᖕᒥᓂᒃ ᓴᖅᑭᓚᐅᕐᒪᑦ ᖃᓄᖅ ᑕᒪᑐᒥᖓ ᐊᓴᐱᒥᑦ ᐱᓚᐅᖅᓯᒪᖕᒪᖔᑦ. ᑕᐃᒪᓗ ᖃᐅᑎᓪᓗᒍ ᐊᐱᖅᓱᕈᓐᓇᖅᓯᓚᐅᕋᑦᑎᒍᑦ ᑕᐃᑲᓂ ᑐᔪᕐᒥᕕᖕᒥ. ᐃᒪᓐᓇ ᐊᐱᕆᔭᐅᖅᑳᓚᐅᖅᐳᖅ. ᑕᒪᐅᖓ ᐃᒡᓗᓕᖕᒧᑦ ᑎᑭᓐᓇᕕᑦ ᖁᕕᐊᓱᒃᐱᑦ? ᐄ, ᑐᙵᓱᑦᑐᐊᓘᔪᖓ ᑕᒪᐅᖓ, ᑐᙵᓱᑦᑎᑕᐅᒐᒪ ᖁᔭᓇᖅᑐᖅ ᐊᒻᒪᓗ ᑕᒫᓃᒋᐅᕋᓗᐊᕋᒪ ᑐᙵᓱᑦᑎᑕᐅᒋᓪᓗᖓ ᐃᒪᓐᓇᓗ ᐃᑲᓂ ᐱᙳᐊᕐᕕᒻᒦᖃᑕᐅᓂᐊᕆᓪᓗᖓ ᐅᓐᓄᑉᐸᑦ ᑲᑎᒪᕈᓘᔭᕐᓂᐊᕋᑦᑕ ᑖᕙᓂ ᓂᕆᖃᑎᒌᓪᓗᑕᓗ ᑕᒪᓐᓇ ᐅᑕᖅᑭᔪᓐᓇᐃᓕᔪᖓ ᑕᐅᓄᖓ ᑕᐃᑯᙵᕐᓂᐊᕆᐊᖅ. ᑭᓱᒥᒃ ᐱᔾᔪᑎᖃᕐᓗᑎᑦ ᒪᐅᙵᖅᑎᑕᐅᓯᒪᕕᑦ, ᐳᓚᕋᖅᑎᑕᐅᕕᑦ? ᐳᓚᕋᖅᑎᑕᐅᔪᖓ ᑕᐃᒪᙵᑦ Vancouver-ᒥ ᑲᑎᒪᒋᐊᓚᐅᖅᓯᒪᒐᒪ TV-ᑯᓗ ᑕᑯᔭᐅᓚᐅᖅᑐᖓ ᐅᖄᓗᕕᐅᖃᑦᑕᓕᓚᐅᕋᒪ. ᐃᓄᐃᑦ ᓄᓇᖓᓐᓄᑦ ᐅᖃᕆᐊᖅᑐᖃᑦᑕᖁᔭᐅᓪᓗᖓ ᐊᐅᓪᓚᕐᓂᐅᑉ ᒥᑦᓵᓄᑦ ᐃᒫᓗ ᐃᓄᒻᒥᒃ ᑕᑯᓗᑎᒃ ᐃᒫᒃ ᐃᓄᓪᓚᑦᑖᒥᒃ ᑕᐅᑐᓪᓗᑎᒃ ᑐᓵᓗᑎᓪᓗ ᐅᕙᖓ ᓂᐱᖓᓂᒃ ᒪᑯᐊ ᖃᐅᔨᒪᙱᒻᒪᑕ ᑲᒪᔨᒋᒐᓗᐊᖅᑕᕗᑦ. ᐃᒫᒃ ᐅᖃᕈᓐᓇᙱᒻᒪᑕ ᐅᓇ ᐃᒪᐃᑦᑐᖅ, ᐊᒻᒪ ᑎᒥᖓ ᐃᒪᐃᓕᖅᑐᖅ ᐃᒪᐃᓕᐅᕈᓐᓇᙱᒻᒪᑕ, ᐅᕙᖓ ᐊᓚᒃᑲᖅᑎᓪᓗᖓ ᐃᒻᒥᓂᒃ ᓴᖅᑭᑎᓪᓗᖓ ᐃᒫᒃ ᑕᐅᑐᑦᑕᐅᓗᖓ ᐃᓄᓐᓄᑦ ᐅᖃᓕᒪᖃᑦᑕᕐᓂᐊᕋᒪ ᐊᐅᓪᓗᓐᓂᐅᑉ ᒥᔅᓵᓄᑦ ᐊᒻᒪᓗ ᖃᓄᖅ ᐱᓐᓂᕐᒪᖔᒃᑯ, ᐊᒻᒪᓗ ᓇᑭᑦ ᐱᓐᓂᕐᒪᖔᒃᑯ, ᐊᒻᒪᓗ ᐃᓄᐃᑦ ᓄᓇᖓᓐᓄᑦ, ᐃᓄᐃᑦ ᓄᓇᖓᓂ ᐱᑲᑕᑦᑕᐅᒍᓐᓇᕋ ᐃᒪᐃᓕᖓᓲᖑᒐᑦᑕ ᐃᓅᓪᓗᑕ ᐅᓇ, ᐅᕙᓐᓄᖃᐃᔾᔮᙱᑦᑐᖅ, ᐱᔾᔮᙱᑕᕋ ᐃᒪᐃᓕᖓᓲᖑᒐᑦᑕ ᑐᑭᓯᑎᑦᓯᒋᐊᕋᓱᐊᖅᑐᖓ ᑭᓱᓕᒫᑦ ᑎᑭᒍᓐᓇᕐᖓᑦ, ᑎᑭᑎᑕᐅᒍᒪᙱᒃᑲᓗᐊᕈᓂ, ᐱᔭᐅᒍᒪᙱᒃᑲᓗᐊᕈᓂᓗ ᐱᔭᐅᒍᓐᓇᕋᒥ, ᐅᕙᖓ ᑕᐅᑐᑦᑕᐅᓗᖓ ᐅᕙᖓ ᐃᓅᖃᑎᖏᓐᓄᑦ, ᐅᓇ ᐃᒫᒃ ᐋᓐᓂᐊᓕᐅᒐᓗᐊᖅ ᐋᓐᓂᐊᔫᔮᖏᑦ ᐃᒪᐃᓕᖓᓯᓲᖑᒻᒪᑕ ᐊᒻᒪᓗ ᑐᑭᓯᒃᑲᓐᓂᕈᓐᓇᕐᖓᑕ ᐃᓄᑐᐃᓐᓇᖅ ᓄᓇᓕᓐᓂ ᓇᒥ ᐱᔪᓐᓇᕆᐊᖓ ᖃᐅᔨᒋᐊᕈᓐᓇᕐᖓᑕ ᐊᒻᒪᓗ ᐃᒫᒃ ᐊᐱᖅᓱᕈᓐᓇᖅᓯᓂᐊᕐᖓᑕ ᓂᕕᐊᖅᓯᐊᑯᓗᐃᑦ ᓱᕈᓯᑯᓗᐃᑦ ᐊᐱᖅᓱᕈᓐᓇᖅᓯᓂᐊᕐᖓᑕ ᐋᓐᓂᐊᓯᐅᖅᑎᖏᓐᓂᒃ ᓄᓇᓕᓐᓂ. ᑕᐃᒪ ᑲᙳᓱᒃᑲᓗᐊᖅᑐᖓ ᐃᒻᒥᓂᒃ ᐊᓚᒃᑲᖅᑎᓕᓚᐅᖅᑐᖓ ᐃᑲᔪᕈᒪᒧᑦ ᐊᒻᒪᓗ ᓇᓪᓕᒋᒐᒃᑭᑦ ᐃᓅᖃᑎᒃᑲ. ᑕᐃᒪᓕ ᐃᓄᐃᑦ ᐊᒥᓱᔪᒃᓴᐅᔪᑦ ᐃᓄᒃᑎᑐᑦ ᐅᖃᓪᓚᒍᓐᓇᖅᑐᑐᑦ ᑭᓯᐊᔪᓪᓗ ᐅᐸᒍᑎᔾᔮᔪᒃᓴᐅᙱᒻᒪᑕ, ᑕᐃᒃᑯᐊᓕ ᖃᓄᖅ ᑐᑭᓯᑎᒋᐊᒃᑲᓐᓂᕈᓐᓇᖅᑯᖅᐱᒋᑦ? ᐅᕙᓐᓄᑦ ᐅᐸᐅᑎᒍᓐᓇᙱᒃᑲᓗᐊᖅᑲᑕ, ᑲᑉᐱᐊᓱᑐᐊᖅᑲᑕ ᐅᕙᓐᓄᑦ ᖃᓂᒋᐊᖅ, ᖃᓄᐃᙱ ᑐᑭᓯᓯᒪᔪᖓ ᖃᓄᖅ ᑲᑉᐱᐊᓱᕈᔪᒻᒪᖔᑕ ᐃᒪᓐᓇ ᑐᑭᓯᓯᒪᙱᓗᐊᒧᓪᓘᓐᓃᑦ, ᐃᒫᒃ ᓴᓂᐊᓃᒃᑯᒪᖃᐃ ᐱᓂᐊᖅᑐᐊᓘᕗᖓ ᐃᒪᐃᓕᖓᓲᖑᒻᒪᑕ ᐊᒻᒪᓗ ᐊᑦᑐᐃᒍᒪᒐᑎᑦ, ᓂᕆᖃᑎᒋᒍᓐᓇᕐᓗᒋᓪᓗ ᑕᕝᕙᓂ ᐃᓪᓗᒥ, ᐊᓪᓕᕋᕐᒥᓘᓐᓃᑦ ᐊᑐᖃᑎᒋᓗᒍ ᐊᓘᒻᒥᓘᓐᓃᑦ, ᐃᒫᓪᓘᓐᓃᑦ ᑏᑐᖃᑎᒋᒍᓐᓇᕋᒃᑯ. ᑕᐃᒪᐃᑦᑐᓕᓐᓇᐅᔪᒍᑦ ᐃᓱᒪᒋᔭᐅᕙᓚᐅᕋᓗᐊᕋᑦᑕ ᑐᓴᕆᐊᖓᓕᕐᖓᑕ ᐃᒃᑯᐊ ᐊᑐᖅᑕᒥᓂᖓ ᐊᑐᕆᐊᖃᙱᑦᑕᕗᑦ ᐃᒪᐃᓕᖓᓚᐅᕐᖓᑕ ᑭᓯᐊᓂᓕ ᐅᕙᖓ ᐅᖃᖃᑦᑕᖅᑐᖓ ᓱᓇᑐᐃᓐᓇᐃᑦ ᒪᑯᐊ ᑏᑐᕈᑏᑦ ᒪᑯᐊᓗ ᓰᑦᓯ ᐃᒫᓪᓗ ᐳᐃᔾᔪᕋᕐᕕᒻᒦᖃᑕᐅᒍᓐᓇᕐᓗᖓ. ᖃᓄᐃᙱᒻᒪᑦ ᐃᒪᓐᓇ ᑲᑉᐱᐊᓱᑦᑐᖃᕆᐊᖃᙱ ᑭᓯᐊᓂ ᑐᑭᓯᐊᓇᖅᑐᖅ ᑲᑉᐱᐊᓱᓐᓂᖏᑦ ᑐᓴᐅᒪᓗᐊᙱᓐᓇᒥ ᓱᓇᐅᒻᒪᖔᑦ ᐊᒻᒪᓗ ᖃᓄᖅ ᐱᔭᐅᓲᖑᒻᒪᖔᑦ. ᑖᓐᓇ AIDS-ᖑᓂᕋᖅᑕᐅᔪᖅ ᐊᒻᒪ HIV-ᖑᓂᕋᖅᑕᐅᔪᖅ ᐊᔾᔨᒋᙱᓐᓂᖏᓐᓂᒃ ᐅᖃᕈᓐᓇᖅᐱᑦ? ᐅᖃᐅᓯᕆᒍᓐᓇᓗᐊᙱᑕᖃ ᑭᓯᐊᓂ HIV ᓴᙲᓂᖅᓴᑯᓗᒃ ᑎᒥᒦᑦᑐᖅ, ᑎᒥᒦᒋᓪᓗᓂ ᐃᒫᒃ ᐊᐅᒻᒥ, ᐊᒻᒪᓗ ᐃᓱᒪᒋᓗᐊᓕᑐᐊᕋᒥ. ᓱᓇᓕᒫᖅ ᐃᓱᒪᒋᓗᐊᓕᑐᐊᕋᐃᒻᒪᑦ ᐊᖏᓪᓕᓲᖑᒻᒪᑦ AIDS-ᑖᕈᓐᓇᕆᓪᓗᖓ, HIV-ᖃᕐᓗᖓ 5 years, 10 years, ᐊᒻᒪᓗ AIDS-ᖑᒍᓐᓇᕆᓪᓗᓂ, AIDS-ᖃᓕᕋᓗᐊᕈᒪ ᒪᐅᖓ 15, 20 years ᐃᓅᒍᓐᓇᕆᓪᓗᖓ, ᐃᒻᒥᓂᒃ ᑭᓯᐊᓂ ᐃᑉᐱᒋᑦᓯᐊᕈᒪ, ᑲᒪᒋᑦᓯᐊᕈᒪ, ᓂᕆᑦᓯᐊᖃᑦᑕᕈᒪ, ᐊᒻᒪᓗ ᓈᓚᖃᑦᑕᕈᒪ ᒪᑯᓂᖓᓗ ᑖᓂ ᐃᓱᐊᖅᓴᐃᓂᓪᓗ ᐃᒻᒥᓂᒃ ᐃᑉᐱᒋᑦᓯᐊᖃᑦᑕᕈᒪ ᐋᓐᓂᐊᓕᕐᓇᓵᕋᔭᖅᑐᖓ ᐃᒫᓪᓗ ᐊᑯᓂᐅᓂᖅᓴᖅ ᐃᓅᒍᓐᓇᕋᔭᕆᓪᓗᖓ. ᑕᐃᒪᓕ ᑭᓯᐊᓂ ᐅᒡᒍᐊᖅᓯᒪᔪᖓ ᐄᔭᒐᖃᑦᑕᓚᐅᖅᑕᒃᑲ ᐄᔪᓐᓇᐃᓪᓕᒐᒃᑭᑦ ᐃᑲᔪᕈᓐᓇᕐᓂᖅᓴᐅᒻᒪᑕ T5-ᓄᑦ, T5 ᐅᕙᖓ ᐊᐅᖏᓐᓄᑦ. ᐃᒪᓐᓇ ᐄᒍᒪᒐᓗᐊᖅᑐᒋᑦ ᐄᒍᓐᓇᙱᑕᒃᑲ ᓂᕆᔾᔪᑎᒍᓐᓇᖅᓯᒪᙱᓇᒃᑭᑦ. ᐃᒫᒃ ᓂᕆᒐᐃᒐᓗᐊᕋᒪ ᒥᕆᖃᑦᑕᑐᐃᓐᓇᓚᐅᕋᒪ ᐊᕿᐊᕈᒪ ᓈᒻᒪᒋᒍᓐᓃᓚᐅᕐᖓᒋᑦ ᓂᕆᖃᑦᑕᑕᒃᑲ ᑕᐃᒃᑯᐊ ᐄᔭᒐᐃᑦ ᒥᑦᓵᓄᑦ. ᐊᐱᖅᓱᐊᓪᓕᓚᐅᖅᖢᑎᒍᑦ ᐅᓐᓄᒃᑎᓪᓗᒍ ᐃᓄᐃᑦ ᐱᙳᐊᕐᕕᖕᒧᑦ ᐅᐸᓕᓚᐅᕆᕗᑦ ᓂᕆᔭᖅᑐᖅᖢᑎᒃ ᐊᒻᒪᓗ ᑖᓐᓇ ᓕᑎᐊ ᔩᑕ ᑐᓂᔭᐅᓚᐅᕐᒥᔪᖅ ᑖᒃᑯᓇᙵᑦ ᐃᒥᐊᓕᓕᕆᔨᒃᑯᓐᓂ. ᐊᒻᒪᓗ ᐃᓄᐃᑦ ᖁᔭᓕᓂᕐᒥᓂᒃ ᑖᔅᓱᒥᖓ ᓕᑎᐊᒥᒃ ᐅᖃᓪᓚᖃᑦᑕᓚᐅᕐᒥᔪᑦ. ᑭᓯᐊᓂᓕ ᐃᓚᖏᑦ ᓂᐱᖃᓚᐅᙱᒻᒪᑕ ᒪᒥᐊᓇᐅᒐᓗᐊᖅ. ᑕᕝᕙ ᑖᒃᑯᐊ ᐱᙳᐊᕐᕕᖕᒦᑦᑐᑦ ᑕᐅᑐᙱᐊᓕᕐᒥᔭᕗᑦ. ᖁᔭᒋᒐᓗᐊᖅᐸᕋ ᐅᓇ ᐱᔪᓐᓇᖅᑎᑕᐅᑦᑐᓂ ᐊᖅᑯᑎᖃᖅᑎᑕᐅᒻᒪᑦ ᑕᒪᐅᙵᖅᑎᑕᐅᒻᒪᑦ. ᖁᕕᐊᓱᖕᓂᐊᖅᐳᓯ. ᖁᕕᐊᓱᖃᑦᑕᕆᑦᓯ. ᑐᒃᓯᐊᕐᓂᖅ ᐊᑐᕐᒪᑦ ᓄᓕᐊᕋ ᐋᓐᓂᓚᐅᖅᑐᖅ ᐱᔪᓐᓇᖅᓯᒪᓪᓕᐊᓕᕆᕗᖅ. ᐊᓱᐃᓛᒃ ᑐᒃᓯᐊᕐᓂᕐᒥᒃ ᐊᑐᐃᓐᓇᕆᐊᖃᖅᐳᒍᑦ. ᖃᐅᑕᒫᑦ, ᖃᐅᑕᒫᑦ. ᓇᒡᓕᒋᒐᓗᐊᖅᐸᔅᓯ. ᖁᔭᓕᓂᖃᖅᐳᖓᓕ ᐅᓇ ᐋᑦᑕᒋᖅᑯᐃᔪᒍ ᑎᑭᓚᐅᕐᒪᑦ ᐃᑲᔪᕆᐊᖅᖢᓂ ᐅᕙᑦᑎᓐᓂᒃ. ᐊᔪᓕᓕᖅᑎᓪᓗᑕᓕ ᐃᑲᔪᕐᒪᑎᒍᑦ ᖁᕕᐊᓱᓐᓂᖅᓴᐅᓛᓕᖅᑐᒍᑦ. ᖁᔭᓐᓇᒦᒃ. ᑕᐅᑐᒃᑐᐊᑦᓯᐊᕐᓂᐊᖅᐳᖅ, ᖃᐅᔨᓚᐅᖅᑐᒃᓴᐅᒋᕗᓯ ᒥᑦᓯᒪᑕᓕᖕᒧᙵᐅᔪᖃᓚᐅᖅᓯᒪᒻᒪᑦ, ᒧᒥᖅᑏᑦ. ᑕᐃᒃᑯᐊ ᒧᒥᖅᑏᑦ ᓱᓐᓂᐅᑎᓇᓱᒋᓚᐅᖅᓯᒪᔭᕗᑦ, ᑕᐅᕙᓃᑎᓪᓗᒋᑦ, ᐊᒻᒪ ᑕᒫᓃᑎᓪᓗᒋᑦ ᓱᓐᓂᐅᑎᓯᒪᔪᑦ, ᑕᐃᒃᑯᐊ ᒧᒥᖅᑏᑦ ᑕᒫᓂᕐᓂᐅᑦ. ᑐᓂᓯᓂᐊᕐᒥᖕᒪᑕ ᑕᐃᒃᑯᐊ ᑖᔅᓱᒧᖓ. ᑕᕝᕙᑐᐊᖅ. ᐃᒥᐊᓕᕆᔨᒃᑯᓐᓂ, ᐊᒻᒪᓗ ᓱᓕ ᐃᒥᐊᓕᕆᔨᒃᑯᓐᓂ, ᑕᐃᒪ ᐃᑲᔪᕆᐊᓪᓚᑦᑖᖅᓯᒪᖕᒪᑦ ᓄᓇᑦᑎᓐᓄᑦ ᑕᕝᕗᖓ ᓴᓈᖃᕋᓂ ᐱᓇᔪᓪᓚᑦᑖᖅᖢᓂᐅᒃ ᐃᒻᒥᓂᒃ ᑎᒥᓂᒃ. ᑕᕝᕗᙵᖅᓯᒪᖕᒪᑦ ᓴᓈᖃᕋᓂᓗ. ᐃᒥᐊᓕᕆᔨᒃᑯᓐᓂ ᑐᓂᔭᐅᓂᐊᕐᒥᔪᖅ $500. ᐊᒻᒪ ᐊᑐᖃᑦᑕᕐᓂᐊᖅᑕᖏᓐᓂᒃ ᑕᑯᒃᓴᐅᔫᖕᓂᒃ ᒧᒥᖅᑎᓂᒃ ᑐᓂᔭᐅᓂᐊᕐᒥᔪᖅ ᑲᑭᕚᖕᓂᒃ ᓯᐅᑎᕈᑏᖕᓂᒃ. ᖁᕕᐊᓱᔾᔪᒃᓯᖅ. Oh, wow, look. Look. Yo, look at this. Dude. ᓇᓗᑦᓯᐊᓕᖅᑐᖓᓕ ᖃᓄᐃᓕᒋᐊᖅ, ᐊᖏᔪᐊᕐᒥ ᖁᔭᓕᔪᖓ ᓯᒨᑕᖅᑖᖅᑐᑯᓘᔪᖓ ᑲᑭᕚᖑᐊᑯᓗᓐᓂ. ᐃᒪᓐᓇ ᑕᐃᒪᐃᑦᑐᓂᒃ ᐱᒍᒪᐃᓐᓇᓲᖑᔪᖓ ᑐᕌᖑᑎᓪᓗᒋᑦ ᐅᕝᕙᓗ ᐊᒡᒐᒥᑦᑖᕋ ᐱᓯᒪᐃᓐᓇᕐᓂᐊᖅᑕᒃᑲ. ᑐᖅᑯᖃᑦᑕᕐᓂᐊᓕᖅᑕᒃᑲ ᐅᕙᖓ ᐊᑭᓯᖓ ᑕᑖᓂ ᓯᓐᓇᑦᑑᒪᖃᑦᑕᕐᓂᐊᕋᒪ ᐃᓪᓗᓕᒻᒥᐅᓂ. ᑲᑭᐊᓯ. ᖁᔭᓐᓇᒦᒃ ᖄᓗ. Eat all we can. ᑕᐃᒪ, ᑏᑐᕈᓘᔭᕈᓐᓇᖅᓯᔪᓯ, ᑳᕕᑐᕈᓘᔭᕈᓐᓇᖅᓯᔪᓯ, ᖁᕕᐊᓱᕈᓘᔭᕆᑦᑎ. ᐃᒻᒥᓂᒃ ᐃᑉᐱᒋᓕᑦᓯᐊᕆᐊᕐᓗᓯ ᐊᒻᒪᓗ ᑐᑎᒃᑲᑕᓐᓂᐊᕈᑦᓯ ᐅᓲ ᐴᖓᓂ ᐊᑐᖃᑦᑕᕐᓗᓯ ᓄᓇᓕᓐᓃᓕᕋᐃᒐᑦᑕ ᐅᖃᕈᓐᓇᖏᓐᓇᑦᑕ ᓇᒻᒥᓇ, ᑕᕝᕗᖓ ᐃᓄᒻᒧᑦ ᐅᖃᕈᓐᓇᖏᓐᓇᑦᑕ ᐃᒪᐃᑦᑐᖃᖅᑐᖓ, ᐃᒪᐃᑦᑑᔪᖓ, ᐃᒪᐃᓕᐅᕈᓐᓇᖏᓐᓇᑦᑕ, ᑐᑭᓯᒋᐊᑦᓯᐊᕈᒪᑐᐊᖃᑦᑕ ᐅᖁᒪᐃᓐᓂᕐᓂᐊᕐᕕᒻᒨᕈᓐᓇᕆᓪᓗᑎᒃ, ᑲᑎᒪᒍᓐᓇᕆᓪᓗᑎᒃ, ᑲᑎᒪᖃᑎᒌᒍᓐᓇᖅᓱᑎᓪᓗ, ᐃᓄᓪᓗᑕ ᑲᑎᓪᓗᑕ ᑭᓯᐊᓂᐅᓲᖑᒻᒪᑦ ᐅᓇ ᐃᓱᒪᒋᓕᕋᐃᒐᑦᑎᒍ, ᐅᕝᕙᓗ ᑖᓐᓇ ᑲᒪᔨᑕ ᐃᓱᒪᒋᓕᕋᐃᒻᒪᐅᒃ ᑲᑎᑎᑦᓯᓲᖑᒻᒪᑦ. ᐅᕙᖓ ᐃᓱᒪᖓᒍ, ᐅᕙᖓᓗ ᐃᓱᒪᒋᔭᖓᓂ ᐅᖃᑐᐃᓐᓇᕐᓂᐊᕋᒪ ᐃᒫ ᐃᒻᒥᓂᒃ ᐃᑉᐱᒋᑦᓯᐊᕆᐊᓕᕐᓗᓂ ᐊᒻᒪᓗ ᓱᓕᕆᓕᕐᒪᖔᕐᒥᒃ ᑕᐅᑐᑦᓯᐊᕋᓱᐊᕐᓗᓂ ᑕᐃᒪ ᑕᒻᒪᕆᐊᖏᓐᓇᒥ ᐅᕙᖓᑎᑐᑦ ᑲᒪᒋᑦᓯᐊᓚᐅᙱᓐᓇᒪ ᐊᖏᔮᓕᕋᐃᒐᒪᓗ ᑐᑎᒃᑲᑕᖃᑦᑕᓚᐅᕋᒪ ᐃᒫ ᐊᖏᕈᓐᓇᖅᑐᖓᓗ, ᐊᖏᕈᓐᓇᖅᓯᓪᓗᖓᓗ ᑲᙳᓱᒍᓐᓃᖅᑐᖓ ᐃᒪᐃᓕᖓᖃᑦᑕᓚᐅᕋᒪ. ᑕᐃᒪ ᐊᓴᐱᑖᖅᑐᕕᓂᐅᔪᖓ, ᐊᐅᓪᓗᑦᑖᖅᑐᕕᓂᐅᔪᖓ. ᐃᒫ ᓇᓂᓗᑦᑖᖅ ᓇᒧᓕᒫᖅ ᖃᓪᓗᓈᑦ ᑎᑭᖃᑦᑕᕐᖓᑕ ᐃᒫᓗ ᖃᐅᔨᒪᙱᑕᕗᑦ ᑭᓇᐅᒻᒪᖔᑦ ᐃᓗᒃᑯᑦ ᐃᓅᓯᖓᓗ ᖃᐅᔨᒪᓇᒍ ᐃᒪᐃᓕᖓᒻᒪᑦ. ᐃᒫ ᐃᓅᓪᓗᑕ ᑕᒫᓂ ᐃᑉᐱᒍᓱᔾᔫᒥᒋᐊᖃᖅᑐᒍᑦ ᐊᒻᒪᓗ ᐊᖑᕐᓂᐊᕆᐊᕐᓇᕐᓂᐊᕋ ᐃᓱᒪᒋᐊᖃᙱᑦᑐᒍᑦ, ᖃᐅᔨᒪᙱᓐᓇᑦᑎᒍ ᐃᓅᓯᕆᓚᐅᖅᑕᖓ ᐊᒻᒪᓗ ᐊᐃᑉᐸᖃᖃᑦᑕᕐᓂᕐᒪᖔᑦ, ᐃᒫᓗ ᓄᓇᖓᓂ ᖃᐅᔨᒪᓇᑎᒍᑦ ᓇᑭᙶᓪᓚᕆᓐᓂᕐᒪᖔᑦ, ᑕᐃᒫᓗᐊᖑᒻᒪᑦ ᐊᒻᒪᓗ ᐅᕙᒍᑦ ᐃᓅᓗᑕ ᑕᒫᓂ ᑎᑭᑕᐅᖃᑦᑕᕋᑦᑕ ᒫᖓ ᓄᓇᓕᓐᓂ ᓇᑭᑐᐃᓐᓇᖅ ᖃᐅᔨᓴᕐᔫᒥᒋᐊᕆᐊᖃᖅᑐᒍᑦ ᐃᒻᒥᓂᒃ ᑐᓂᔾᔪᑎᒋᙱᓪᓗᑕ ᐊᒻᒪᓗ ᐱᒐᓱᐊᙱᓪᓗᑕ ᐃᒪᐃᓕᖓᒋᐊᖃᕋᑦᑕ, ᖃᐅᔨᒪᓇᙱᒻᒪᑦ ᖁᐱᕐᖏᓐᓂᒃ ᖃᖓ ᖃᐃᓂᐊᕐᒪᖔᑦ ᐊᒻᒪᓗ ᓇᑭᑦ ᐱᓂᐊᕐᒪᖔᑦ, ᖃᐅᔨᒪᓗᐊᙱᓐᓇᒪ ᖃᓄᖅ ᑭᐅᒋᐊᖓ ᐃᓚᖓ, ᐃᒫᒃ ᑭᓯᐊᓂ ᐃᓄᐃᑦ ᑕᐅᑐᑦᑐᑦ ᐃᑉᐱᒋᑦᓯᐊᕆᐊᕆᑦᓯ ᐊᐱᖅᓱᕆᐊᕐᔫᒥᖃᑦᑕᕐᓗᓯᓗ ᐊᑲᐅᒐᔭᖅᑐᖅ. ᖁᔭᓐᓇᒦᖓᔪᑎᑦ. ᑕᐃᒪ ᓱᓕ ᓄᓇᓕᖕᓄᑦ ᐳᓚᕆᑲᑕᖕᓂᐊᕋᕕᑦ ᐊᒥᓱᓄᑦ. ᐃᓛ ᐳᓚᕆᑲᑕᖕᓂᐊᖅᐱᑦ ᓱᓕ ᓄᓇᓕᖕᓄᑦ ᐊᒥᓱᓄᑦ? ᐄ, ᐅᐸᓐᓂᐊᑕᒃᑲ ᑕᐃᒪ ᐸᓐᓂᖅᑑᖅ, ᕿᑭᖅᑕᕐᔪᐊᖅ, ᑲᖏᖅᑐᕌᐱᒃ ᐊᒻᒪ ᒥᑦᓯᒪᑕᓕ, ᐃᓚᖏᑦ ᓱᓕ ᑐᑭᓯᒋᐊᓚᐅᙱᑕᒃᑲ ᑲᒪᒋᒋᐊᕐᓂᐊᕋᑦᑎᒍᖃᐃ ᐱᔭᕇᕈᑦᑕ ᑕᒫᓂ ᕿᑭᖅᑖᓗᒻᒥ. ᐊᕗᖓᓗ Yukon-ᒧᑦ ᖃᐃᖁᔭᐅᓯᒪᒻᒥᒐᒪ ᑖᕗᙵᓛᕐᒥᔪᖓ ᐋᑐᕚᒧᑦ ᐅᑎᖅᓯᒪᓕᕋᒪ. ᑕᐅᓄᖓᓗ Toronto-ᒧᑦ ᑲᑕᐅᖃᑦᑕᕐᓂᐊᕐᒥᒐᒪ ᐋᑐᕚᒦᓕᕈᒪ. ᐃᒪᓐᓇ ᐃᓕᒍᒪᓪᓚᕆᒃᑲᒃᑯ ᓯᕗᓂᑦᓴᖃᕐᓂᕈᒪ ᑕᒪᐅᖓ ᐅᑎᕈᓐᓇᕋᔭᕐᒥᒐᒪ ᐃᓄᐃᑦ ᓄᓇᖓᓐᓄᑦ ᐃᓕᑉᐹᓪᓕᓯᒪᓕᕐᓗᒍ ᐅᑎᕋᔭᕋᒪ ᐊᒻᒪᓗ ᒪᑯᐊ ᐃᓄᐃᑦ ᐅᐸᖃᑦᑕᑕᒃᑲ ᓄᓇᓖᑦ ᖃᐅᔨᒋᐊᖅᓯᓈᕐᓗᒋᑦ ᑲᒪᓪᓚᕆᓕᕐᒪᖔᑕ, ᐃᒫᒃ ᐃᑲᔪᖃᑎᒌᓕᕐᒪᖔᑕ ᖃᐅᔨᒋᐊᖅᓯᓈᕐᓗᒋᑦ ᓄᓇᓕᓐᓅᑲᐃᓐᓇᖃᑦᑕᕐᓂᐊᕐᒥᔪᖓ. ᐅᐸᒍᓐᓇᙱᒃᑲᓗᐊᕈᒪ ᐅᖄᓚᕕᐅᖃᑦᑕᕐᓂᐊᖅᑐᖓ ᐃᒪᐃᓕᐅᓕᖅᑐᖅ ᒫᓂ ᑕᐃᒪᙵᑦ ᑕᒪᐅᖓᔪᒐᕕᑦ ᐃᒪᐃᓕᔭᐅᖃᑦᑕᕐᓂᐊᕋᒪ. ᖁᔭᓐᓇᒦᖓᔪᑎᑦ ᐊᐃ ᓕᑎᐊ. ᐃᓛᓕ, ᖁᔭᓐᓇᒦᖓᔪᓯ ᑕᑯᓐᓇᖅᑐᓕᕆᔩᑦ.